ᑐᒃᑐᐃᑦ ᓂᕿᓐᓇᕆᔭᐅᕗᑦ ᐅᑭᐅᖅᑕᖅᑐᒥᐅᓄᑦ ᐱᒻᒪᕆᐅᑎᑕᐅᓪᓗᑎᒡᓗ ᐱᖅᑯᓯᖏᓐᓄᑦ ᓄᓇᖓᓐᓄᓪᓗ. ᖃᐅᔨᒪᕗᒍᑦ ᐱᖅᑯᓯᑐᖃᐃᑦ ᒪᓕᒃᖢᒋᑦ ᓇᐹᖅᑐᖃᙱᑦᑐᒥᐅᑕᐃᑦ ᑐᒃᑐᐃᑦ ᖃᑦᓯᐅᓂᖏᑦ ᐊᓯᔾᔨᖅᓯᒪᓕᕐᒪᑕ ᑕᐃᑦᓱᒪᓂᓂᑦ. ᖄᖏᖅᓯᒪᓕᖅᐳᑦ ᐅᑭᐅᑦ 50 ᐊᕙᑎᒥᐅᑕᓕᕆᔨᒃᑯᑦ ᓄᓇᒥᐅᑕᓕᕆᔨᒃᑯᓪᓗ ᐊᓯᔾᔨᖅᓯᒪᓕᖅᑐᓂ ᖃᐅᔨᓴᓕᖅᐳᑦ ᐱᓕᕆᖃᑎᖃᖅᖢᑎᒃ ᑖᒃᑯᓂᖓ ᐊᐅᓚᑦᓯᔨᐅᖃᑕᐅᔪᓂᒃ. ᖃᐅᔨᒪᓪᓗᑕ ᖃᓄᐃᓕᖓᓂᖏᓐᓄᑦ ᑐᒃᑐᐃᑦ ᐅᓪᓗᒥ ᖃᐅᔨᑦᓯᐊᕈᓐᓇᖅᐳᒍᑦ ᖃᓄᐃᓕᖓᓂᐊᕐᓂᖏᓐᓄᑦ ᓯᕗᓂᒃᓴᐅᓂᐊᖅᑐᒥ. ᓅᕿᐅᕐᕕᖓᓂ ᑐᒃᑐᐃᑦ ᐊᔾᔨᓕᐅᕆᖃᑦᑕᖅᖢᑎᒃ ᖃᐅᔨᓴᕈᑎᒃ ᐊᑐᖅᑕᐅᖃᑦᑕᖅᐳᑦ ᒪᕐᕉᓕᖓᔪᓂᒃ ᐊᑐᖅᑕᐅᓪᓗᑎᒃ ᓈᓴᓂᕐᒥᒃ ᐃᖏᕐᕋᖃᑦᑕᖅᑐᓂᒃ ᑐᒃᑐᓂᒃ ᑲᓇᑕᒥ. ᓄᓇᑦᓯᐊᒥ ᑕᐃᒪᓐᓇ ᓈᓴᐃᖃᑦᑕᖅᐳᒍᑦ ᑐᒃᑐᓂᒃ ᕿᖓᐅᒥᐅᑕᓂᒃ ᐊᒻᒪ Bluenose East ᑐᒃᑐᖏᓐᓂᒃ ᐊᑐᖅᑕᐅᖃᑦᑕᕆᓪᓗᓂ ᑕᐃᒪᓐᓇ ᓈᓴᐃᓂᖅ ᑲᓇᖕᓇᖅᐸᓯᕐᒥᐅᑕᓂ ᓄᓇᕗᒻᒥ. ᖃᐅᔨᓴᖃᑦᑕᖅᐳᒍᑦ ᓈᓴᐃᖃᑦᑕᖅᐳᒍᑦ ᑐᒃᑐᓂᒃ ᓄᕐᕆᐅᕐᕕᖕᒥ June ᐱᒋᐊᓕᓵᖅᑎᓪᓗᒍ. ᐊᑐᓂ ᓈᓴᐃᖃᑦᑕᖅᐳᒍᑦ ᐊᒥᕐᕋᓂᒃ ᐃᓂᖃᖃᑦᑕᖅᐳᑦ ᐊᔾᔨᒌᙱᑦᑐᓂᒃ ᐊᑐᓂ. ᐊᕐᓇᓪᓗᐃᑦ ᐅᑎᖃᑦᑕᖅᐳᑦ ᑕᒪᐅᖓᑦᓴᐃᓐᓇᖅ ᐊᕐᕌᒍᑦ ᓄᕐᕆᐅᕆᐊᖅᑐᖅᖢᑎᒃ. ᓯᕗᓪᓕᖅᐹᒥ ᖃᖓᑕᔫᒃᑯᑦ ᖃᐅᔨᓴᕆᐊᖃᑦᑕᖅᐳᒍᑦ ᐋᖅᑭᒃᑕᐅᓯᒪᕙᒌᖅᑐᑦ ᒪᓕᒃᖢᒋᑦ ᑎᑎᖅᓯᒪᔪᑦ ᐊᖏᓂᖅᓴᐅᓪᓗᑎᒃ ᖃᐅᔨᓴᕐᕕᒋᔭᖅᐳᑦ. ᑕᐃᒪᓐᓇ ᑕᐃᒍᖅᑕᐅᓪᓗᓂ ᕿᓂᕐᓂᖅ ᓇᓃᓪᓚᕆᖕᓂᖏᓐᓄᑦ ᑕᒪᐃᑎᒍᑦ. One cow, heart antler. Okay. You see her, Melissa? Yeah. Okay. ᕿᓂᕐᓂᖅ ᓇᓃᓪᓚᕆᖕᓂᖏᓐᓄᑦ ᐃᑲᔪᕐᓂᖃᖅᐳᖅ ᐅᕙᑦᑎᓐᓄᑦ ᐅᓄᕐᓂᖏᑦ ᐊᖏᓂᖅᓴᐃᑦ ᒥᑭᓂᖅᓴᐃᓪᓗ ᓇᓃᓐᓂᖏᓐᓄᑦ ᑐᒃᑐᐃᑦ ᓇᓂ ᓄᕐᕆᐅᕐᕕᖏᓐᓂ. ᓇᓃᓐᓂᖏᓐᓄᑦ ᖃᐅᔨᓴᖃᑦᑕᖅᐳᒍᑦ ᐊᑐᖅᖢᒋᑦ ᑕᒪᒃᑯᐊ ᖁᖓᓯᕈᓯᖅᓯᒪᔪᑦ ᓇᓃᓐᓂᖓᑕ ᐊᒥᓲᓂᖏᑦ ᖃᐅᔨᒪᕗᒍᑦ ᐊᒥᓲᓂᖅᓴᐅᓂᐊᕐᓂᖏᓐᓄᑦ. ᖃᖓᑕᔫᒃᑯᑦ ᓈᓴᐃᓪᓗᑕ ᖄᖏᐅᑎᖃᑦᑕᖅᐳᒍᑦ ᓄᓇᒥᒃ ᐃᓂᒋᔭᖏᓐᓂ ᑐᒃᑐᐃᑦ ᑕᒪᕐᒥᒃ ᓈᓴᖅᑕᐅᓯᒪᖁᓪᓗᒋᑦ. ᑕᐃᒪᓐᓇ ᖃᐅᔨᓴᖃᑦᑕᖅᖢᑕ ᐊᕕᒃᑐᖅᓯᒪᕗᒍᑦ ᓈᓴᐃᕝᕕᑦᑎᓐᓂ ᐊᕕᒃᑐᖅᓯᒪᓪᓗᒋᑦ ᖁᑦᓯᖕᓂᖅᓴᐃᑦ ᒥᑭᓂᖅᓴᐃᓪᓗ ᐅᓄᕐᓂᖏᑦ ᑐᒃᑐᐃᑦ. ᐊᒥᓲᓂᖅᓴᖃᕐᕕᐅᔪᓂ ᖃᐅᔨᓴᖃᑦᑕᖅᐳᒍᑦ ᐊᔾᔨᓕᐅᕆᓪᓗᑕ ᖃᖓᑕᔫᒥᑦ, ᐊᔾᔨᓕᐅᕆᖏᓐᓇᖃᑦᑕᖅᖢᑕ ᑕᒪᒃᑯᓂᖓ ᑐᑭᒧᐊᒃᑎᑕᐅᓯᒪᔪᓂᒃ. ᓄᓇᒥ ᐊᔾᔨᓕᐅᖅᓯᒪᔪᓂ ᐊᑐᖃᑦᑕᖅᐳᒍᑦ ᖃᑦᓯᐅᓂᖏᓐᓄᑦ ᑐᒃᑐᐃᑦ ᑐᑭᒧᐊᒃᑎᑕᐅᓯᒪᔪᓂ ᖃᑦᓯᐅᓪᓚᕆᖕᓂᖏᓐᓄᑦ. ᐅᓄᕐᓂᖅᓴᐃᑦ ᑐᒃᑐᐃᑦ ᖃᐅᔨᓴᖃᑦᑕᕆᕗᒍᑦ ᓈᓴᖃᑦᑕᖅᖢᒋᑦ ᐊᔾᔨᓕᐅᖅᑕᐅᖃᑦᑕᖅᖢᒋᑦ ᖃᖓᑕᔫᒥᑦ ᑕᒪᒃᑯᐊ ᓈᓴᐃᔨᑦ ᓈᓴᖅᖢᑎᒃ. ᓈᓴᖅᑕᐅᖁᓪᓗᒋᑦ ᑕᒪᕐᒥᒃ ᒪᕐᕉᒃ ᐃᓅᒃ ᐊᕕᒃᑐᖅᓯᒪᔪᓂ ᐊᑐᓂ ᐃᒡᓗᒌᒃᑐᓂ ᖃᖓᑕᔫᒥ ᓈᓴᐃᖃᑦᑕᖅᖢᑎᒃ. ᑕᐃᒪᓐᓇ ᑎᑎᕋᖅᓯᒪᔪᒥ ᑐᑭᒧᐊᒃᓯᒪᔪᒥ ᓈᓴᐃᕙᒃᖢᑎᒃ, ᑕᐃᒪᓐᓇ ᖃᖓᑕᔫᑉ ᐃᓴᕈᖏᑦ ᐊᑐᖅᑕᐅᓪᓗᑎᒃ ᓇᓗᓇᐃᒃᑯᑦᓯᖅᓯᒪᔪᑦ, ᑕᐃᒪᓐᓇ ᓄᓇᒥᒃ 400 meter-ᒥᒃ ᓯᕕᑐᔪᒥᒃ. ᐃᒡᓗᒌᒃᑐᓂ ᖃᖓᑕᔫᒥ ᓈᓴᐃᔪᑦ ᑎᑎᕋᖃᑦᑕᖅᖢᑎᒃ ᓱᓇᐅᓂᖏᓐᓄᑦ ᑕᑯᔭᖏᑦ ᑕᒪᕐᒥᒃ. One, two cow. And I see one calf with them. Yep. ᑕᒪᕐᒥᓗᒃᑖᑦᓯᐊᖅ ᑐᒃᑐᐃᑦ ᓈᓴᕋᓱᐊᖃᑦᑕᖅᖢᒋᑦ ᑕᒪᕐᒥᒃ ᐱᑕᖃᓗᒃᑖᖃᑦᑕᙱᒋᕗᑦ ᓄᓇ ᐊᖏᓗᐊᕐᓂᖓᓄᑦ. ᑭᓯᐊᓂ ᑕᐃᒪᓐᓇ ᐊᕕᒃᑐᖅᓯᒪᓂᖏᑦ ᒪᓕᒃᖢᒋᑦ ᓈᓴᖅᑕᐅᔪᓕᒫᑲᓴᐅᖃᑦᑕᖅᐳᑦ. ᐊᖏᔪᒥᒃ ᓄᓇᒥᒃ ᓈᓴᐃᖃᑦᑕᖅᐳᒍᑦ ᓇᓚᐅᑦᓵᖅᖢᑕ ᓈᓴᐃᓪᓗᑕ ᑕᒪᕐᒥᒃ ᓈᓴᖅᑕᐅᔪᓐᓇᖁᓪᓗᒋᑦ. ᑕᐃᒪᓐᓇ ᓈᓴᐃᒍᓯᖃᖅᐳᒍᑦ ᐆᒪᔪᓂᒃ ᓇᓂᑐᐃᓐᓇᖅ ᓯᓚᕐᔪᐊᒥ ᓈᓴᐃᕙᒃᖢᑕ. ᑭᓯᐊᓂ ᑕᐃᒪᓐᓇ ᓈᓴᐃᓪᓗᑕ ᐊᕝᕙᓗᖏᓐᓂᒃ, ᐊᕝᕙᓪᓗᐊᖏᑦ ᐊᕐᓇᓪᓗᐃᑦ ᓈᓴᓗᒃᑖᕐᓂᖅᓴᐅᖃᑦᑕᖅᐸᕗᑦ. ᑕᒪᓐᓇ ᐱᔾᔪᑎᒋᓪᓗᒍ ᐊᖑᓴᓪᓗᐃᑦ ᓄᕐᕆᐅᕕᖕᒦᖃᑦᑕᙱᒻᒪᓴ ᓈᓴᐃᑎᓪᓗᑕ June-ᒥ. ᐊᒥᕐᕋᓂᒃ ᓈᓴᐃᓂᐊᕐᓗᑕ ᖃᑦᓯᐅᓂᖏᓐᓂᒃ ᐊᖑᓴᓪᓗᐃᑦ ᐅᕝᕙᓘᓐᓃᑦ ᐸᖕᓃᑦ ᓈᓴᖅᑕᐅᖃᑦᑕᖅᐳᑦ ᑐᖏᓕᐊᓂ October-ᒥ ᓄᓕᐊᓕᕌᖓᑕ. ᑕᒡᕙᓂ ᐊᕐᕌᒍᒥ ᐸᖕᓃᑦ ᐊᕐᓇᓪᓗᐃᓪᓗ ᓄᓕᐊᕐᕕᖏᓐᓂ ᑲᑎᙵᖃᑦᑕᖅᐳᑦ ᐊᑐᓂ ᓈᓴᖅᑕᐅᕙᒃᐳᑦ ᖃᑦᓯᐅᒻᒪᖔᑕ ᐊᕐᓇᓪᓗᐃᑦ ᐊᖑᓴᓪᓗᐃᓪᓗ ᐊᑐᓂ. ᑕᕝᕙᙵᑦ ᖃᐅᔨᔪᓐᓇᖅᐳᒍᑦ ᖃᑦᓯᐅᓂᖏᓐᓄᑦ ᐸᖕᓃᑦ ᐃᓚᓕᐅᑎᓪᓗᒋᑦ ᐊᕐᓇᓪᓗᐃᓪᓗ ᑕᒪᕐᒥᒃ ᖃᑦᓯᐅᓂᖏᑦ ᐊᒥᕐᕋᐃᑦ ᑲᑎᓪᓗᒋᑦ. ᑕᐃᒪᓐᓇ ᓈᓴᐃᖃᑦᑕᖅᐳᒍᑦ ᓇᓚᐅᑦᓵᖅᖢᒋᑦ ᓇᐹᖅᑐᖃᙱᑦᑐᒥᐅᑕᐃᑦ ᑐᒃᑐᐃᑦ ᐊᕐᕌᒍᑦ ᐊᓂᒍᕌᖓᑕ, ᑭᓯᐊᓂ ᑕᐃᒪᓐᓇ ᓈᓴᐃᓪᓗᑕ ᖃᐅᔨᖃᑦᑕᖅᐳᒍᑦ ᑐᒃᑐᐃᑦ ᖃᓄᐃᓐᓂᖏᓐᓄᑦ. ᓄᓇᒥ ᐊᖑᓇᓱᐊᖅᑎ ᑐᑭᓯᒋᐊᕐᕕᒋᖃᑦᑕᕆᕙᕗᑦ ᑐᒃᑐᐃᑦ ᐋᓐᓂᐊᖃᙱᒃᑲᓗᐊᕐᒪᖔᑕ ᑐᒃᑐᖃᑦᓯᐊᕋᓗᐊᕐᒪᖔᓪᓗ. ᓈᓴᐃᓐᓇᐅᑎᓪᓗᒍ ᑎᑎᕋᖃᑦᑕᖅᐳᒍᑦ ᐊᓯᖏᓐᓂᒃ ᐆᒪᔪᓂᒃ ᐱᑕᖃᕐᓂᖓᓄᑦ, ᑕᒪᒃᑯᐊ ᓲᕐᓗ ᑐᒃᑐᑐᕋᔪᒃᑐᑦ ᐱᔾᔪᑎᒋᓪᓗᒋᑦ, ᑎᑎᕋᖃᑦᑕᕆᕙᕗᓪᓗ ᓯᓚᐅᑉ ᖃᓄᐃᑦᑑᓂᖓᓄᑦ ᐊᐳᑎᖃᕐᓂᖓᓄᓪᓗ ᖃᓄᑎᒋ, ᑕᒪᒃᑯᐊ ᑐᑭᓯᒋᐊᕈᑎᒃᓴᐃᑦ ᐊᑐᖅᖢᒋᑦ ᓈᓴᐃᑦᓯᐊᖃᑦᑕᖅᐳᒍᑦ. ᐱᐊᓂᒃᑳᖓᑦᑕ ᑕᒪᒃᑯᐊ ᓈᓴᖅᑕᕗᑦ ᓈᓴᐃᖃᑎᒋᔭᑦᑎᓐᓄᑦ ᐅᖃᐅᓯᕆᖃᑦᑕᖅᐸᕗᑦ ᐱᓕᕆᖃᑎᒋᓪᓗᒋᑦ ᓄᓇᖃᖅᑳᖅᓯᒪᔪᑦ ᖃᐅᔨᒪᔭᑐᖃᖏᑦ. ᑭᒃᑯᓗᐃᓐᓇᕐᓄᓪᓗ ᑐᓴᖅᑎᑦᓯᒍᑎᒋᓂᐊᖅᖢᒋᑦ ᐊᑐᖃᑦᑕᖅᖢᒋᑦ ᑐᒃᑐᐃᑦ ᑲᒪᒋᔭᐅᖃᑦᑕᕐᓂᖏᓐᓄᑦ ᐅᖃᐅᓯᖃᓕᕌᖓᑦᑕ. ᐱᓕᕆᖃᑎᒌᓚᐅᖅᑕ ᑕᒪᒃᑯᐊ ᓄᑕᕋᕗᑦ ᐃᕐᖑᑕᕗᓪᓗ ᑐᒃᑐᑐᖃᑦᑕᐃᓐᓇᖁᓪᓗᒋᑦ ᐋᓐᓂᐊᖃᙱᑦᑐᓂᒃ. ᑐᑭᓯᒋᐊᒃᑲᓐᓂᕈᒪᔪᑦ ᖃᓄᖅ ᑐᒃᑐᐃᑦ ᓈᓴᖅᑕᐅᕙᖕᓂᖏᓐᓄᑦ ᑕᕐᕆᔭᐅᑎᓕᐅᖅᑕᐅᓯᒪᔪᓪᓗ ᒥᒃᓵᓄᑦ ᓈᓴᐃᓪᓗᑕ ᐊᔾᔨᓕᐅᖃᑦᑕᖅᑕᕗᑦ ᓄᕐᕆᐅᕐᕕᐅᓚᐅᖅᑐᓂ ᐊᔾᔨᓕᐅᖅᑕᐅᖃᑦᑕᖅᖢᑎᒃ ᑕᑯᒋᐊᕈᓐᓇᖅᐳᓯ ᖃᕆᑕᐅᔭᒃᑯᑦ ᐅᕙᓂ enr.gov.nt.ca.